ᐊᔪᕐᒥᑦᑕᖅᐸᒃᖢᖓ. ᐅᖓᒋᓐᓇᕆᒐ ᑐᐱᕐᔪᐊᓐᓇ ᐊᐅᔭᖅᑐᑦᑕᓕᕐᒪᑦ ᓇᔾᔭᒃᑲᓪᓚᓕᕈᓇ ᐃᔭᔭ, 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 ᐃᔭᔭ. ᑕᐃᓐᓇᓕ ᕿᓚᐅᔾᔭᕐᓂᐅᓚᐅᖅᑐᖅ ᑕᕝᕙᓂ ᖃᕆᓴᕐᒥ ᑭᒃᑯᓐᓂᒃ ᐊᐅᓚᓚᐅᓚᐅᖅᐳᖅ. ᐄ, ᑕᐃᒪ ᒪᕐᕈᐃᓕᖓᓚᐅᕐᒪᑦ ᑕᐃᓐᓇ ᕿᓚᐅᔾᔭᕐᓂᐅᓚᐅᖅᓯᒪᔪᖅ ᑕᕝᕙᓂ. ᓯᕗᓪᓕᖅᐹᒥᖅᑲᐃ ᑕᐃᓐᓇ ᔮᐸᓃᓯᑯᓗᒃ Kazuyuki Tanimoto. ᑕᒪᒃᑯᓂᖓ ᖃᕆᓴᕋᓱᒃᓯᒪᓪᓚᕆᒃᓯᒪᖕᒪᑦ ᐃᓕᓴᐃᕐᔪᐊᖑᓂᐊᖅᑕᐅᒻᒪᑦ ᑕᐅᕙᓂ Japan-ᒥᑦ. ᑕᒪᒃᑯᓂᖓᓗᐊᑕᖅ ᐱᓕᕆᐊᕆᔭᖃᕐᒪᑦ ᐊᔭᔮᖅᐸᒃᑐᓂᒃ, ᐃᙱᖅᐸᒃᑐᓂᒃ, ᐊᒻᒪᓗ ᕿᓚᐅᔾᔭᖅᐸᒃᑐᓂᒃ. ᑕᒪᒃᑯᓂᖓᓗᐊᑕᖅ ᐱᓕᕆᐊᕆᔭᖃᕐᒪᑦ. ᐊᒻᒪᑦᑕᐅᖅ ᑕᒪᒃᑯᓂᖓ ᐊᓯᖏᓐᓂᒃ ᐃᓄᑐᐊᖑᙱᑦᑐᓂᒃ ᓄᓇᕐᔪᐊᓕᒫᒦᑦᑐᑦ ᐃᙱᐅᓰᑦ ᐊᔾᔨᒌᙱᑦᑐᐃᑦ ᒪᑯᐊ ᓲᕐᓗ ᐃᓕᖅᑯᓯᕕᓃᑐᖃᕐᓄᑦ ᐊᑕᔪᕕᓃᑦ. ᑕᒪᒃᑯᓂᖓ ᐃᓕᓐᓂᐊᖅᓯᒪᓂᑰᖕᒪᑦ ᑕᒪᓐᓇ ᖁᕕᐊᒋᑦᑎᐊᕐᒥᖕᒪᒍ ᐃᓄᐃᑦ ᑕᐃᒃᑯᐊ ᓄᑕᐅᙱᑦᑑᔪᑦ ᐱᓯᕕᓃᑦ ᐊᒻᒪᓗ ᕿᓚᐅᔾᔭᕐᓃᑦ ᐊᔾᔨᒌᙱᓐᓂᖏᑦ ᑕᒪᒃᑯᐊ ᐃᓕᓐᓂᐊᕋᓱᐊᕐᒪᒋᑦ. ᑕᐃᓐᓇ ᐊᑲᐅᓈᑐᐃᓐᓇᑦᑎᐊᓚᐅᕐᒪᑦ ᐅᕙᑦᑎᓐᓄᑦ. ᐊᒻᒪ ᐅᕙᒍᑦ, ᐅᕙᓂ ᖃᐅᔨᓴᕐᕕᖕᒥᐅᑕᑎᒍᑦ ᐱᓕᕆᓇᓱᐊᕐᒥᒐᑦᑕ ᒪᑯᓂᖓ ᐃᓐᓇᑐᖃᐃᑦ ᐃᓛ ᐃᓄᑐᖃᐅᓕᖅᑐᑦ ᐅᖃᐅᓯᑐᖃᕐᒥᓂᒃ ᐅᖃᓪᓚᖕᒥᖕᒪᑕ. ᑕᒪᒃᑯᐊ ᐊᓱᐃᔪᒪᙱᒃᑲᓗᐊᕋᑦᑎᒍᑦ ᓇᓗᓇᙱᑦᑎᐊᕐᒪᕆᒻᒪᑦ ᐃᓛ ᑕᒪᓐᓇ ᐅᖃᐅᓯᑐᖃᖅ ᐊᓯᐅᕙᓪᓕᐊᓂᖓ ᑕᑯᒃᓴᐅᔪᒻᒪᕆᐅᖕᒪᑦ. ᑕᒪᒃᑯᓂᖓᕈᓘᔭᖅ ᐱᓕᕆᓇᓱᐊᕐᒥᒐᑦᑕ ᓂᐱᓕᐅᕈᑎᒃᑯᑦ, ᐃᓛ ᓂᐱᓕᐅᕆᕙᓪᓕᐊᓲᖑᒐᑦᑕ. ᑕᐃᒪᓕ ᑕᒪᓐᓇ ᐊᑲᐅᓈᑐᐃᓐᓇᓚᐅᕐᒪᑦ ᐃᓄᐃᑦ ᐃᓕᖅᑯᓯᖓᓐᓄᑦ ᐊᑕᓪᓗᓂ, ᐊᑕᓂᖓᓄᑦ ᐱᔾᔪᑎᒋᓪᓗᓂ ᓲᕐᓗ ᖁᕕᐊᓱᖕᓂᖏᑦ ᓴᖅᑭᑎᓐᓇᓱᒃᖢᓂᔾᔪᒃ ᖃᒡᒋᖅᐸᓚᐅᖅᓯᒪᖕᒪᑕ. ᑕᐃᒪᓕ ᐃᓱᒪᒋᔭᕗᑦ ᑖᒃᑯᐊ ᑲᑎᕈᓘᔭᖅᖢᑎᒃᑯᑦ ᑕᐃᔅᓱᒪᓗ ᑖᓂᒨᑐ ᐊᒻᒪᓗ ᐅᕙᒍᑦ ᐃᓱᒪᒋᔭᕗᑦ ᑲᑎᕈᓘᔭᖅᖢᑎᒍᑦ ᑕᐃᒪ ᕿᓚᐅᔾᔭᖅᑎᑦᑎᔪᒪᓕᓚᐅᖅᓯᒪᒐᓐᓄᒃ ᑕᕝᕙᓂ ᖃᐅᔨᓴᕐᕕᖕᒥ. ᑕᐃᒪᓐᓇ ᒫᓐᓇᓱ ᐅᓪᓗᖅᑐᓯᒃᑲᓐᓂᕈᔪᒃᑎᓪᓗᒍ ᐱᒡᒐᖏᓐᓂᕐᒥᓂᒃ ᖃᐅᔨᒪᔭᕌᖓᒥᒃ ᖁᔭᐃᔾᔪᑎᒋᓪᓗᒍ ᓂᕿᖃᖅᑎᑕᐅᓇᖅᑎᒃ ᑎᑭᓐᓂᐊᓵᖅᑐᒃᑯᑦ ᑕᒪᐅᓇ ᑕᖅᑭᒃᑯᑦ. ᐊᒃᓱᕈᓗᐊᕌᓗᙱᓪᓗᑎᒃ ᐃᓅᓇᓱᐊᕈᑎᒋᔭᒥᒃ ᓂᕿᒥᖕᓄᑦ ᐊᑐᖅᐸᓪᓕᐊᔪᓐᓇᕌᖓᒥᒃ ᖃᓂᒪᖃᑦᑕᙱᓪᓗᑎᒡᓗ. ᒪᐅᑦᑎᖃᖅᑐᒧᑦ ᑲᑎᓪᓕᐅᒥᓯᒪᓂᕌᖓᒥᒃ ᑕᐃᒪ ᐃᓄᒋᐊᒃᓯᔭᕌᖓᒥᒃ ᕿᓚᐅᔾᔭᖃᑦᑕᕐᓂᖅ ᐊᑐᓲᖑᓚᐅᖅᐳᖅ. ᑖᓐᓇᓕ ᓵᓚᒃᓴᕋᓱᐊᕈᑕᐅᕙ ᐅᕝᕙᓘᓐᓃᑦ ᖁᕕᐊᓱᒍᑕᐅᑐᐃᓐᓇᕐᓗᓂ ᐊᑐᖅᑕᐅᒐᓗᐊᖅ. ᒪᒃᑯᓇᙵᓪᓕ ᓵᓚᒃᓴᕋᓱᐊᕈᑕᐅᓚᐅᙱᑦᑐᖅ. ᖁᕕᐊᓱᒍᑎᒋᑐᐃᓐᓇᖅᓱᓕ ᑕᐃᒪᓐᓇᐅᓚᐅᖅᑐᖅ. ᑭᓯᐊᓂᓕ ᐸᒃᑯᐊ ᓇᑦᑎᓕᖕᒥᐅᖑᓂᕋᖅᑕᕗᑦ ᒪᑯᓕᑐᓛᓚᐅᙱᒻᒥᖕᒪᑕ. ᑭᓯᐊᓂᓕ ᑎᑭᕋᖅᓯᒪᔪᓂᒃ ᑕᒫᙵᑦ ᓵᓚᒃᓴᕋᓱᐊᕈᑎᒋᕈᔪᒃᖢᒍᓗ ᐃᒪᓐᓇᐅᓂᖅᓴᐅᓯᒪᓲᖑᕗᑦ. ᒫᓐᓇᓕ ᑐᓄᓂᕐᒥᒍ ᓵᓚᒃᓴᕋᓱᐊᕈᑕᐅᓚᐅᙱᑦᑐᖅ. ᐊᔾᔨᒌᖑᔭᖃᑦᑕᕋᓗᐊᖅᖢᑎᒃ ᐊᔾᔨᐅᙱᑦᑐᖃᖅᑑᙱᓛᒃᑯᓪᓗᓂ ᑕᐃᒪᓐᓇᓲᖑ. ᑕᐃᒪᓕ ᕿᓚᐅᔾᔭᖅᖢᓂ ᖁᕕᐊᓇᖅᐸ? ᐄᑦᑎᐊᖅ. ᓲᖃᐃᒻᒪ ᖁᕕᐊᓲᑎᒋᔭᐅᒻᒪᑦ. ᐃᓱᒪᕈᓘᔭᕐᓚᒋᒻᒪᑦ ᖁᕕᐊᓇᙱᑦᑐᒥᒃ ᐃᓱᒪᒃᓴᖅᓯᐅᕈᑕᐅᙱᒻᒪᑦ. ᖁᔭᓕᑦᑐᑎᒋᔭᐅᑐᓂᓗ ᐱᒡᒐᖏᓐᓂᕐᒥᓂᒃ ᐊᑐᖅᑕᐅᓲᖑᒻᒪᑦ. ᖁᕕᐊᓲᑎᒋᑐᐃᓐᓇᕐᓗᒍ ᕿᓚᐅᔾᔭᓲᖑᒻᒪᑦ. ᑕᐃᒪ ᕿᓚᐅᔾᔭᖅᖢᓯ ᓂᓪᓕᓲᖑᒻᒥᔭᓯ ᑕᒪᓐᓇ ᖃᓄᖅ? ᕿᓚᐅᔾᔭᖃᑦᑕᖅᑐᑦ ᐃᓚᖏᑦ ᓂᓪᓕᖃᑦᑕᙱᓕᓱᖓᕌᖓᒥᒃ, ᓂᓪᓕᖃᑦᑕᙱᓐᓈᓗᒃᖢᑎᒃ ᕿᓚᐅᔾᔭᖃᑦᑕᐅᑎᖃᓲᖑᓚᐅᕐᒪᑕ. ᐃᓚᖏᓪᓕ ᓂᓪᓕᖃᑦᑕᖅᖢᑎᒃ, ᓂᐱᖃᖃᑦᑕᖅᖢᑎᒃ ᕿᓚᐅᔾᔭᖅᑐᑦ ᐃᙱᖅᑐᓂᓪᓗ, ᑐᓴᕐᓈᖅᑐᓂᓪᓗ ᑕᒪᒃᑯᓇᖓ ᖁᕕᐊᒋᔭᐅᓂᖅᓴᐅᓲᖑᓂᖓᓄᑦ, ᑕᒪᓐᓇ ᓂᐱᖃᖃᑦᑕᐅᑕᐅᓲᖑᕗᖅ. ᐊᒻᒪ ᑕᐃᒃᑯᐊ ᕿᓚᐅᔾᔭᖅᑐᑦ ᒪᕐᕉᓪᓗᑎᒃ, ᑕᐃᒃᑯᐊᓕ ᖃᓄᖅ ᐅᖃᐅᓯᖅᑕᕋᒃᐸ? ᑕᐃᒃᑯᐊᓕ ᐊᑭᓕᕇᒃᖢᓂ ᕿᓚᐅᔾᔭᖅᑐᑦ ᖁᕕᐊᓱᑐᐃᓐᓇᓪᓚᕆᑦᑎᐊᖅᑐᑦ ᓵᓚᒋᖃᑦᑕᐅᑎᓚᓱᐊᕐᓂᕐᒨᙱᑦᑐᑦ, ᖁᕕᐊᓱᓂᒃᑯᒧᓪᓗ ᖁᙱᐊᖃᑦᑕᐅᑎᓪᓗᑎᒡᓗ ᕿᓚᐅᔾᔭᖅᑐᑦ ᑕᐃᒪᓐᓇᑐᐃᓐᓇᐅᔪᑦ ᑕᐃᒃᑯᐊ. ᑕᐃᒃᑯᐊ ᐃᒥᐊᓐᓂᒃ ᐊᔾᔨᒌᑦᑕᕋᓱᒃᖢᑎᒃ ᐅᕝᕙᓘᓐᓃᑦ ᐃᓱᒪᒥᖕᓂᒃ? ᐃᓱᒪᒥᖕᓂᑐᐃᓐᓇᖅ. ᖁᕕᐊᓱᑐᐃᓐᓇᑦᑎᐊᖅᖢᑎᒃ. ᑕᐃᒪᓐᓇ. ᑕᐃᒪᓕ ᑕᒪᓐᓇ ᐱᒋᐊᙱᑦᑎᐊᕌᖓᒥᒃ ᕿᓚᐅᔾᔭᕐᓂᐅᖃᑦᑕᓲᖑᒻᒪᑦ ᐅᕙᒍᑦᑕᐅᖅ ᑕᒫᓂ ᐃᒡᓗᓕᖕᒥ ᖁᕕᐊᓱᒡᔫᒥᑦᑎᐊᑐᐃᓐᓇᖅᖢᑕ ᑕᐃᒪᓐᓇᐅᓇᓱᐊᕌᖓᑦᑕ ᑕᕝᕙ ᕿᓚᐅᔾᔭᖃᑦᑕᕐᓂᖅ ᐊᑐᓲᖑᕗᖅ ᐃᓱᒪᑦᑎᐊᙱᕈᔪᒃᖢᓂ ᑕᐃᒪᐃᓕᐅᙳᓱᖕᓇᙱᑦᑐᐊᓘᖕᒪᑦ. ᐊᒻᒪᓗ ᐃᓱᒪᔮᕈᑎᖃᕈᔪᒃᖢᓂ ᑕᐃᒪᐃᓕᐅᖃᑦᑕᓗᐊᕆᐊᒃᓴᖅ ᖁᕕᐊᓇᑦᑎᐊᙱᒻᒪᑦ. ᖁᕕᐊᓱᒡᔫᒥᑦᑎᐊᖅᖢᓂ ᑭᓯᐊᓂ ᕿᓚᐅᔾᔭᖃᑦᑕᕐᓂᖅ ᖁᕕᐊᓱᒃᑐᓄᓪᓗ ᐃᓚᒋᔭᐅᓪᓗᓂ ᑕᐃᒪᓐᓇᐅᓇᓲᖑᓱᖅ. ᑕᐃᒪ ᐃᓅᖅᑲᒻᒥᙱᕈᓗᓕᖅᖢᖓ ᓯᕗᓪᓕᖅᐹᒥᒃ ᑕᐃᒪ ᐊᑯᑭᑦᑐᖃᐅᑖᓂ, ᐊᑯᑭᑦᑐᑦ ᓯᕗᓪᓕᖅᐹᒥᒃ ᐅᔾᔨᕈᓱᓕᕋᒪ, ᓯᕗᓪᓕᖅᐹᒥᒃ. ᐃᒡᓗᖅᑐᐊᖅᑖᕋᑖᕐᓂᖅᑎᓪᓗᒋᑦ ᐊᑯᑭᑦᑐᑦ, ᒪᐅᖓᓛᖅᑎᓪᓗᒋᑦ ᕿᒧᒃᓯᒥ. ᑕᐃᒪᓕ ᓱᖅᑯᐃᓱᒃᐳᖓ ᓯᕗᓪᓕᖅᐹᒥᒃ. ᓯᑯᒥ ᐊᑯᑭᑦᑐᑦ ᓂᐅᕐᕈᐊᖑᓪᓗᓂ ᐅᑯᐊ ᓇᑦᑎᓕᖕᒥᐅᕈᔪᐃᑦ ᐊᑎᖏᓪᓗ ᐳᐃᒍᐊᓪᓗᒋᑦ ᐸᐱᐊᓗᕕᓂᒃᑯᑦ ᑖᒃᑯᐊ ᐊᑖᑕᒃᑯᒃᑲᓗ. ᒫᙵᓪᓗ ᑭᕙᕙᖅᑐᖃᕐᒪᑦ ᓱᖅᑯᐃᓱᒃᑲᒪ ᑐᓴᐅᒪᔭᒃᓴᕆᕙᑦ ᐱᓚᑲᔅᓯᒃ. ᐊᑖᑕᒪ ᓄᑳᒃᑕᒫᓚᐅᕐᒪᒍ. ᑕᕝᕙ ᕿᓚᐅᑏᑦ ᐅᓇᓂᑎᓪᓗᒋᑦ ᓇᑎᕐᒥ. ᑖᓐᓇ ᑲᑑᑎᖓ ᖄᖓᓃᓪᓗᓂ, ᐃᒪᐃᓕᖓᖔᖅᖢᓂ ᖄᖓᓃᓪᓗᓂ ᑖᓐᓇ ᑕᑲᓇ ᑎᒍᔭᐅᓂᐊᖅᖢᓂ ᓵᓚᒃᓴᖅᑐᒥ. ᒪᑦᑕᖅᖢᑎᒃ, ᑎᒡᓘᑎᓚᐅᑲᒃᖢᑎᒃ, ᓄᑳᒃᑕᕆᑦ, ᑯᓂᒃᖢᑎᒃ. ᐃᒪᓐᓇ ᑯᓂᓪᓚᑦᑖᖅᖢᑎᒃ, ᑕᐃᒪᓐᓇᐃᓲᖑᒻᒪᑕ ᓇᑦᑎᓕᖕᒥᐅᑦ ᐃᓪᓗᖃᕌᖓᒥ, ᐃᓛ ᕿᓚᐅᔾᔭᖃᑎᒃᓴᖃᕌᖓᒥ. ᖁᕕᐊᓱᒃᖢᑎᒃ, ᓂᙵᐅᒪᙱᖦᖢᑎᒃ. ᑎᒡᓘᑎᓚᐅᑲᒃᖢᑎᒃ, ᑖᓐᓇ ᐱᓚᑲᔅᓯᒃ ᐋᓐᓂᙱᒃᑲᓗᐊᖅᖢᓂ, ᕿᓚᐅᔾᔭᕈᒪᙱᓐᓇᒥᖃᐃ ᓄᖅᑲᖔᖅᖢᓂ, ᐱᖃᑖ ᑖᓐᓇ ᕿᓚᐅᔾᔭᓯᓪᓗᓂ. ᑕᐃᒪ ᕿᓚᐅᔾᔭᓚᐅᖅᖢᓂ, ᑕᐃᒪ ᓱᖅᑯᐃᒋᔭᕋ ᑕᐃᔅᓱᒪᓂ ᐊᑯᑭᑦᑐᖃᓚᐅᖅᑎᓪᓗᒍ ᐃᓐᓇ ᐃᒃᑯᐊ ᖁᖏᐊᕆᐊᖅᓯᒪᖃᑕᐅᓚᐅᕐᒪᑎᒃ ᓄᓕᐊᕆᒃ ᖄᐱᒐᖅᑐᐊᒃᑯᑦ ᐊᕐᓇᕈᓗᙳᐊᒃᑯᑦ. ᑕᐃᒃᑯᐊ ᓱᖅᑯᐃᒋᒐᒃᑭᑦ ᑕᐃᒪ ᕿᓚᐅᔾᔭᖅᑐᒥᒃ ᑕᑯᔭᓚᐅᖅᐳᖓ. ᕿᓚᐅᔾᔭᕐᓂᐊᕌᖓᑕ ᐃᓄᐃᑦ ᖃᐅᔨᒪᔭᐅᑎᑕᐅᕙᓚᐅᖅᐸᑦ? ᐄ, ᓱᕈᓚᓂᐊᕌᖓᒥ ᖃᐅᔨᒪᑎᑕᐅᖏᓐᓇᖅᐸᓚᐅᖅᑐᑦ ᐃᓄᐃᑦ ᑲᑎᓕᕌᖓᒥᒃ ᒪᐅᖓᓗ ᒪᐅᓪᓕᖃᖅᑐᒧᑦ, ᑎᑯᒧᑦ, ᒪᐅᓪᓕᖃᖅᑐᒧᑦ ᑲᑎᓕᕌᖓᒥᒃ, ᓂᕿᒥᒃ ᐊᔪᖅᓴᕐᓂᐊᕋᓱᒋᔪᓐᓃᕌᖓᒥᒃ, ᖁᕕᐊᓲᑎᒃᓴᒥᖕᓂᒃ ᐊᔪᓕᕌᖓᒥᒃ, ᐅᐱᖓᒃᓴᓕᑦᑎᐊᖅᑎᓪᓗᒍ ᐃᒪᓐᓇ ᐃᒡᓗᐊᓗᒃ ᓂᕈᑐᓈᖅᖢᒍ ᖁᓕᔭᐅᓪᓗᓂ ᐃᒃᓯᕙᐅᑕᖃᐅᖅᖢᒍ ᐊᐳᑎᖁᓗᒍ. ᑕᐃᒪᓐᓇᓕ ᑕᑯᓚᐅᖅᓯᒪᔪᖓ. ᐄ. ᑕᐃᒪᐃᓛᒃ ᕿᓚᐅᔾᔭᑲᑕᒃᑎᓪᓗᒋᑦ ᖃᓄᕐᓕ ᕿᓚᐅᔾᔭᖅᑐᖄᓐᓂᑐᐊᕌᖓᑦ ᑭᓇ ᖃᓄᖅ ᐸᕐᓚᔭᐅᕙᒃᐸᓗᓐᓂᓚᐅᖅᐸ ᐅᕝᕙᓘᓐᓃᑦ ᐅᑕᖅᑭᖃᑦᑕᐅᓪᓗ? ᐸᕐᓚᔭᐅᔪᓐᓇᓚᐅᙱᑦᑐᖅ ᕿᓚᐅᔾᔭᖅᑐᖃᖅᖢᓂ ᓂᑭᑦᑖᖑᔭᖅᖢᑎᒃ ᕿᓚᐅᔾᔭᖅᐸᓚᐅᕐᒪᑕ. ᐸᕐᓚᔭᐅᔪᓐᓇᓚᐅᙱᑦᑐᖅ. ᐃᓛ ᑕᕝᕙ ᕿᓚᐅᔾᔭᖅᑳᕋᑎᒃ ᑕᑯᓚᐅᖅᓯᒪᒐᒪ. ᐃᒪᓐᓇ ᓂᕿᑯᓗᒃ ᐃᖃᓗᒡᓘᓐᓃᑦ ᓇᑦᑎᓕᖕᒥᐅᓪᓕ ᐃᖃᓗᖕᒥᓪᓗ 15-ᓂᒡᓗ ᑐᒃᑑᑎᖃᕐᓂᕌᖓᒥ ᑐᓐᓄᕐᒥᓪᓗ ᒥᑭᑦᑑᒐᓗᐊᒥ ᑕᖕᒫᓵᖅᖢᑎᒃ ᐊᒡᓕᖅᓯᒪᓚᐅᕐᒪᑕ ᓂᕆᓂᐊᖅᑕᖏᓐᓂᒃ ᒥᑭᑦᑐᒥᒃ. ᑕᐃᒪᓐᓇ ᐃᒡᓗᖃᖅᑐᑦ ᐅᓄᐸᓗᒃᑳᖓᒥ ᐊᒥᖅ ᐃᓯᕕᓪᓗᒍ ᒪᒥᖓ ᖃᓪᓕᐅᑎᓪᓗᒍ ᑕᕝᕗᖓ ᐃᓕᐅᖅᑲᐃᕙᓪᓕᐊᓪᓗᑎᒃ. ᐊᕐᓇᑦᑕᐅᖅ ᐃᓛᒃᑯᑦ ᓂᕿᒃᓴᖏᓐᓂᒃ ᑕᐃᒪᓐᓇ ᑐᓂᔭᐅᕙᓪᓕᐊᓪᓗᑎᒃ. ᐊᖏᓕᕐᒪᑕ ᓇᑦᑎᓕᖕᒥᐅᓪᓕ ᑕᒧᐊᔪᓐᓈᖅᓱᑯᓗᓚᐅᕐᒪᑕ. ᐄᖑᓂᖅᓴᐅᓚᐅᕐᒪᑕ ᒪᑯᓇᙵᑦ. ᐊᖏᓕᕌᖓᑕ ᑕᕝᕙ ᐊᖏᖅᑰᔨᓕᕐᒪᑦ. ᒫᓂᕐᒥᐅᓂᒃ ᐊᖏᔪᐊᓗᒃᑐᖅ ᐃᓱᒪᒋᔭᐅᓇᔭᖅᑐᖅ. ᐊᖏᓕᕌᖓᑕ ᑕᕝᕙ ᓂᕆᓕᕌᖓᒥᒃ ᖁᕕᐊᓱᒃᖢᑎᒃ. ᑕᕝᕙ ᓂᕆᓚᐅᖅᖢᑎᒃ, ᓯᒪᓕᖅᑲᒥᙱᖦᖢᑎᒃ, ᑕᕝᕙ ᖁᕕᐊᓲᑎᒋᕙᓪᓕᐊᓯᕗᓚᐅᖅᐹ ᑖᓐᓇ. ᑕᐃᒪᓕ ᕿᓚᐅᔾᔭᖅᖢᓂ ᖁᕕᐊᓇᖅᐸᐃᓛᒃ? ᐄ, ᖁᕕᐊᓇᖅᑰᖅᑐᖅ. ᕿᓚᐅᔾᔭᓚᐅᖅᓯᒪᙱᓐᓇᒪ ᑭᓯᐊᓂᓕ ᒫᓃᓕᖅᖢᖓ ᕿᓚᐅᔾᔭᕋᓱᓕᒋᐅᓕᓵᕋᒪ. ᐅᓇ ᐃᐳᐊ ᑎᒍᒥᐊᖅᖢᒍ ᐅᕙᖓ, ᐃᑯᓇ ᐃᓱᐊᒍ ᑎᒍᒥᐊᖅᑕᐅᓪᓗᓂ ᑕᐃᒪᓐᓇ ᕿᓚᐅᔾᔭᖅᑎᑕᐅᓚᐅᖅᓯᒪᒐᓗᐊᕋᒪ ᐅᕿᙱᑦᑐᐊᓗᒃ ᒥᑭᑦᑐᕈᓘᖅᑰᕋᒪ. ᑕᐃᒪᓐᓇᐅᓚᐅᖅᓯᒪᔪᖓ. ᑕᐃᒪᓕ ᕿᓚᐅᔾᔭᖅᑐᖃᖃᑦᑕᓚᐅᕐᒪᑦ ᒪᕐᕉᓪᓗᑎᒃ. ᑕᒪᓐᓇ ᐸᒃᑐᑐᖃᐅᕚ? ᐋᒃᑲᓕ ᒫᓐᓇᓕ ᒪᕐᕉᓪᓗᑎᒃ ᕿᓚᐅᔾᔭᓕᓵᖅᑐᑦ ᖃᓄᖅ ᖁᕕᐊᓇᒃᑲᓐᓂᕈᓐᓇᕐᒪᖔᑦ. ᐃᓱᒪᒋᕙᕋᓕ ᐅᕙᖓ ᑕᑯᔭᕆᐅᖅᐳᖓ ᐅᕙᓂ ᖃᐅᔨᓴᕐᕕᖕᒥ ᒪᕐᕉᓪᓗᑎᒃ ᐊᑭᓕᕇᒃᖢᑎᒃ ᕿᓚᐅᔾᔭᖅᑐᒍᑦ. ᑕᐃᒪᓕ ᑕᑯᓚᐅᖅᓯᒪᙱᑦᑐᖓ. ᑕᐃᒪᓕ ᓯᕗᓪᓕᖅᐹᒥ ᑕᑯᓚᐅᕋᒪ, ᑕᑯᕙᓕᓚᐅᕋᒪ, ᑭᖑᓂᖓᒍᓪᓗ ᖃᔪᕕᖕᒥ ᑕᑯᓕᓚᐅᖅᓯᒪᖕᒥᒐᒪ. ᐊᑕᐅᓯᐅᑦᑕᖅᖢᑎᒃ ᕿᓚᐅᔾᔭᓚᐅᖅᖢᓂ, ᐱᓯᖓ ᓄᖑᒻᒪᑦ ᐃᓕᓪᓗᓂᐅᒃ. ᐊᓯᐊ ᕿᓚᐅᔾᔭᓕᕆᓪᓗᓂ ᓇᖕᒥᓂᕐᒥᓄᑦ ᐱᓯᕐᒥᓄᑦ. ᑕᐃᒪᓐᓇᓕ ᐱᕙᓚᐅᕋᓗᐊᕐᒪᑕ ᒪᕐᕉᓪᓗᑎᓪᓕ ᐊᑭᓕᕇᒃᖢᑎᒃ ᕿᓚᐅᔾᔭᕈᓐᓇᓚᐅᙱᑦᑐᑦ ᖁᕕᐊᓱᐊᓗᒃᑲᓗᐊᖅᖢᑎᒃ. ᑕᕝᕙᓕ ᖃᓄᖅ ᖁᕕᐊᓲᑎᒃᓴᒃᑲᓐᓂᑦᑎᓐᓂᒃ ᐊᔪᖅᖢᑕ ᐊᑭᓕᕇᒃᖢᑕ ᒫᓐᓇ ᖃᐅᔨᔭᕆᐅᖅᐳᖓ. ᐃᓄᐃᑦ ᕿᓚᐅᔾᔭᕐᓂᖏᓪᓗ ᐊᔾᔨᒌᙱᖦᖢᑎᒃ, ᓂᐱᖏᓪᓗ ᐊᔾᔨᒌᙱᖦᖢᑎᒃ, ᒪᒃᑯᐊ ᓇᑦᑎᓕᖕᒧᑦ ᑲᑦᓱᖓᔪᐊᓘᖕᒪᑕ ᐃᙱᖅᖢᑎᒃ, ᑲᑦᓱᖓᔪᐊᓘᖕᒪᑕ ᐃᒪᓐᓇ ᑕᑭᖅᑯᐃᔪᐊᓘᖕᒪᓪᓗ, ᐃᕿᐊᙳᓇᖅᑯᐃᔪᒥᒃ ᐱᕙᖕᒪᑕ. ᒪᑯᐊ ᒫᓂᕐᓄᑦ ᑭᕙᒻᒥᐅᑦ ᐃᕿᐊᙳᓇᙱᑦᑐᒥᒃ ᕿᓚᐅᔾᔭᖅᖢᓂ ᐃᖏᐊᓪᓗᐊᑦᑎᐊᓕᕋᒥᐅᒃ ᑕᕝᕙ ᑕᑯᕋᓐᓂᖅᑎᑦᑎᐊᖅᖢᓂ ᑕᐃᒪᓐᓇᐃᑉᐸᖕᒪᑕ. ᒪᑯᐊᓕ ᓇᑦᑎᓕᖕᒥᐅᑦ ᑲᑦᓱᖓᔪᐊᓗᖕᒥᒃ ᓂᐊᖁᐊᓂᓗ ᐃᓕᕆᓴᒫᕌᓗᒃᖢᓂᐅᒃ. ᑖᓐᓇᓗ ᐱᓯᓂ ᒪᓕᓪᓚᑦᑖᓪᓚᕋᓂᐅᒃ ᑕᐃᒪᓐᓇ ᕿᓚᐅᔾᔭᖅᑐᒥᒃ ᑕᑯᓚᐅᖅᓯᒪᔪᖓ. ᑖᒃᑯᐊ ᖁᔭᓐᓇᒦᖅᑐᒍᑦ ᓄᐊ ᐱᐅᒑᑦᑐᒃ ᐊᒻᒪ Joe Howley ᐅᓂᒃᑳᖃᑦᑕᓵᖅᑎᓪᓗᒋᑦ ᑕᒪᑐᒪ ᕿᓚᐅᔾᔭᕐᓂᐅᑉ ᒥᒃᓵᓄᑦ. ᐊᒻᒪ ᑖᒃᑯᐊ ᕿᓚᐅᔾᔭᖃᑦᑕᓵᖅᑐᑦ ᖁᔭᓐᓇᒦᕐᒥᔭᕗᑦ Herbert ᐊᒪᕈᐊᓕᒃ, Joe Howley, ᓄᐊ ᐱᐅᒑᑦᑐᒃ, Alain ᐃᔨᕋᖅ, Alain ᐃᔨᕋᖅ ᐊᒻᒪ ᓄᐊ ᐱᐅᒑᑦᑐᒃ, George ᐊᒋᐊᖅ, Eli ᐊᒫᖅ ᐊᒻᒪᓗ Jean ᐊᖏᓕᖅ. ᐊᒻᒪ ᑖᒃᑯᐊ ᐊᔮᔮᖃᑦᑕᓵᖅᑐᑦ George ᐊᒋᐊᖅ ᐊᒻᒪ François ᖁᐊᓴ, ᑐᓗᒑᕐᔪᒃ, ᑐᑎᒃᑐᖅ Sarah, ᓄᐊ ᐱᐅᒑᑦᑐᒃ, ᐃᒥᐊᖅ ᐃᒪᕈᐃᑦᑐᖅ. ᑭᖑᓪᓕᕐᒥᒃ ᑖᒃᑯᐊ ᑕᑯᒃᓴᐅᓛᕐᒥᔪᑦ ᐅᓂᒃᑳᖃᑦᑕᖅᑎᓪᓗᒋᑦ Rose ᐃᖃᓪᓕᔪᖅ ᐊᒻᒪ Herbert ᐸᓂᐊᖅ, Victor ᐊᖄᑦᓯᐊᖅ, Joe Howley, ᓄᐊ ᐱᐅᒑᑦᑐᒃ. ᑖᒃᑯᐊ ᑖᔅᓱᒪ ᐃᓚᖓᓂᒃ ᐅᓂᒃᑳᖃᑦᑕᖅᑎᓪᓗᒋᑦ ᕿᓚᐅᔾᔭᕐᓂᐅᑉ ᒥᒃᓵᓄᑦ.